ꓙꓲ ꓠꓬ ꓝꓴꓲ ꓙꓳ ꓢꓴ ꓐꓱ ꓶ ꓢꓯꓼ ꓟꓬ ꓟꓶ ꓡꓰ ꓠꓹ ꓟ ꓟꓲ ꓠꓯ ꓗꓪ ꓬꓯꓼ ꓡꓳ꓿ ꓝꓴꓲ ꓙꓳˍ ꓟ ꓟꓲ ꓠꓯ ꓞꓳ ꓤ ꓔꓯ ꓚꓬꓴ ꓠꓹ ꓟ ꓬꓰ-ꓢꓴ ꓙꓲ-ꓢꓴ ꓦꓵꓻ ꓡꓳ꓿ ꓬꓰ-ꓢꓴ ꓙꓲ-ꓢꓴ ꓬꓲ ꓠꓬ ꓝꓴꓲ ꓙꓳ ꓢꓴ ꓐꓱ ꓶ ꓢꓯꓼ ꓟꓬ ꓟꓶ ꓡꓰ ꓠꓹ ꓟ ꓟꓲ ꓠꓯ ꓗꓪ ꓬꓯꓼ ꓡꓳ꓿ ꓝꓴꓲ ꓙꓳˍ ꓟ ꓟꓲ ꓠꓯ ꓞꓳ ꓤ ꓔꓯ ꓚꓬꓴ ꓠꓹ ꓟ ꓬꓰ-ꓢꓴ ꓙꓲ-ꓢꓴ ꓦꓵꓻ ꓡꓳ꓿ ꓪꓴ-ꓢ ꓤ ꓔꓲ ꓔꓯ ꓫꓵꓻ ꓖꓶ ꓡꓯ꓾ ꓪꓴ-ꓢ ꓤ ꓔꓲ ꓔꓯ ꓓꓳꓹ ꓟꓳꓸ ꓡꓯ꓾ ꓟꓲ ꓠꓯ ꓞꓳ ꓤ ꓔꓯ ꓚꓬꓴ ꓠꓹ ꓟ ꓟꓲ ꓠꓯ ꓗꓪ ꓬꓲ ꓦꓵꓻ ꓡꓳ꓿ ꓫꓵꓻ ꓖꓶˍ ꓥꓳ꓾ ꓥꓪ ꓠꓬ ꓫꓵꓻ ꓖꓶˍ ꓥꓳ꓿ ꓓꓳꓹ ꓟꓳꓸ ꓡꓯ꓾ ꓠꓴ ꓟꓲ ꓓꓳꓹ ꓟꓳꓸ ꓡꓯ꓾ ꓣꓳ ꓮꓽ ꓙꓵ ꓕꓲ ꓡꓬ ꓐꓰ ꓪꓴ-ꓢ ꓤ ꓔꓲ ꓬꓰ-ꓢꓴ ꓙꓲ-ꓢꓴ ꓔꓯ ꓫꓵꓻ ꓖꓶ꓿ ꓬꓰ-ꓢꓴ ꓙꓲ-ꓢꓴ ꓬꓲ ꓠꓬ ꓝꓴꓲ ꓙꓳ ꓢꓴ ꓐꓱ ꓶ ꓢꓯꓼ ꓟꓬ ꓟꓶ ꓡꓰ ꓠꓹ ꓟ ꓟꓲ ꓠꓯ ꓗꓪ ꓬꓯꓼ ꓡꓳ꓿ ꓝꓴꓲ ꓙꓳˍ ꓟ ꓟꓲ ꓠꓯ ꓞꓳ ꓤ ꓔꓯ ꓚꓬꓴ ꓠꓹ ꓟ ꓬꓰ-ꓢꓴ ꓙꓲ-ꓢꓴ ꓦꓵꓻ ꓡꓳ꓿ ꓪꓴ-ꓢ ꓤ ꓔꓲ ꓔꓯ ꓫꓵꓻ ꓖꓶ ꓡꓯ꓾ ꓪꓴ-ꓢ ꓤ ꓔꓲ ꓔꓯ ꓓꓳꓹ ꓟꓳꓸ ꓡꓯ꓾ ꓟꓲ ꓠꓯ ꓞꓳ ꓤ ꓔꓯ ꓚꓬꓴ ꓠꓹ ꓟ ꓟꓲ ꓠꓯ ꓗꓪ ꓬꓲ ꓦꓵꓻ ꓡꓳ꓿ ꓫꓵꓻ ꓖꓶˍ ꓥꓳ꓾ ꓥꓪ ꓠꓬ ꓫꓵꓻ ꓖꓶˍ ꓥꓳ꓿ ꓓꓳꓹ ꓟꓳꓸ ꓡꓯ꓾ ꓠꓴ ꓟꓲ ꓓꓳꓹ ꓟꓳꓸ ꓡꓯ꓾ ꓣꓳ ꓮꓽ ꓙꓵ ꓕꓲ ꓡꓬ ꓐꓰ ꓪꓴ-ꓢ ꓤ ꓔꓲ ꓬꓰ-ꓢꓴ ꓙꓲ-ꓢꓴ ꓔꓯ ꓫꓱꓸ ꓖꓶ꓿ ꓪꓴ-ꓢ ꓤ ꓔꓲ ꓔꓯ ꓫꓱꓸ ꓖꓶ ꓡꓯ꓾ ꓪꓴ-ꓢ ꓤ ꓔꓲ ꓔꓯ ꓓꓳꓹ ꓟꓳꓸ ꓡꓯ꓾ ꓟꓲ ꓠꓯ ꓞꓳ ꓤ ꓔꓯ ꓚꓬꓴ ꓠꓹ ꓟ ꓟꓲ ꓠꓯ ꓗꓪ ꓬꓲ ꓦꓵꓻ ꓡꓳ꓿ ꓫꓱꓸ ꓖꓶˍ ꓥꓳ꓾ ꓥꓪ ꓠꓬ ꓫꓱꓸ ꓖꓶˍ ꓥꓳ꓿ ꓓꓳꓹ ꓟꓳꓸ ꓡꓯ꓾ ꓠꓴ ꓟꓲ ꓓꓳꓹ ꓟꓳꓸ ꓡꓯ꓾ ꓣꓳ ꓮꓽ ꓙꓵ ꓕꓲ ꓡꓬ ꓐꓰ ꓪꓴ-ꓢ ꓤ ꓔꓲ ꓬꓰ-ꓢꓴ ꓙꓲ-ꓢꓴ ꓔꓯ ꓫꓱꓸ ꓖꓶ꓿